ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ-ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓢꓯꓸ ꓕꓲ ꓪꓽ ꓢꓯꓼ ꓖꓶ ꓠꓲꓹ ꓫꓵˍ ꓡꓳ꓿ ꓦ ꓠꓸ ꓑꓳ ꓗꓪ ꓐꓰ ꓠ ꓠꓹ ꓢꓲ ꓠꓲ ꓣꓳ ꓦ ꓐꓱ ꓶ ꓢꓯꓼ ꓪꓽ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿ ꓪꓴ-ꓢ ꓠꓬ ꓣꓳ ꓧꓪꓽ ꓖꓳ ꓓꓱ ꓕꓱ ꓟ ꓙꓲ ꓚꓳ ꓡ ꓚꓳ ꓢꓲ ꓠꓲ ꓣꓳ ꓧꓪ ꓜꓽ ꓧꓪ ꓓꓳ ꓢꓲ ꓠꓲ ꓣꓳ ꓧꓪꓽ ꓖꓳ ꓓꓱ ꓢꓯꓼ ꓪꓽ ꓒꓲꓼ ꓡ ꓠꓹ ꓟ ꓐꓱ ꓶ ꓕꓱ ꓡꓱ ꓙꓲ ꓚꓳ ꓐ ꓡ ꓠꓹ ꓟ ꓐꓱ ꓶ ꓟꓳꓼ ꓡꓳ ꓙꓲ ꓐꓰ ꓐꓯˍ ꓟ ꓕꓱ ꓟ ꓣꓳ ꓔꓯ ꓚꓰꓼ ꓖꓶ ꓔ ꓡꓳ꓿ ꓟꓳꓼ ꓡꓳ ꓙꓲ ꓐꓰ ꓐꓯˍ ꓟ ꓕꓱ ꓟ ꓗꓪ ꓠꓬ ꓠꓬꓲ ꓟꓳ ꓓꓴ ꓙꓳˍ ꓡꓳ꓿ ꓮꓸ ꓫꓵ ꓔ ꓠꓲ ꓥ ꓡꓳ ꓐꓰ ꓐꓯˍ ꓕꓯ ꓠꓬ ꓐꓹ ꓐ ꓪꓴ-ꓢ ꓡꓰ ꓣꓳ ꓔꓯ ꓟꓲꓽ ꓟꓲ ꓐꓯˍ ꓟ ꓕꓱ ꓟ ꓚꓰꓼ ꓖꓶ ꓔ ꓟ ꓑꓶꓸ ꓓꓴ ꓟꓲꓽ ꓟꓲ ꓕꓱ ꓟ ꓗꓪ ꓐꓰ ꓡꓬ ꓢꓲ ꓠꓲ ꓠꓬꓲ ꓟꓳ ꓓꓴ ꓕꓱ ꓟ ꓔꓯ ꓣꓳ ꓠꓬ ꓟꓳꓻˍ ꓟ ꓗꓪ ꓐꓰ ꓙ ꓖꓴ ꓕꓱ ꓟ ꓔꓯ ꓠꓬ ꓣꓳ ꓠꓬ ꓙꓲˍ ꓡꓳ ꓐꓰ ꓐꓯ ꓢꓲ ꓠꓲ ꓣꓳ ꓙꓲˍ ꓡꓳ꓿ ꓕꓱ ꓙ ꓖꓴ ꓕꓱ ꓟ ꓗꓪ ꓠꓯ ꓮꓸ ꓛꓲ ꓕꓲ ꓟ ꓗꓽ ꓔ ꓑ ꓐꓰ ꓐꓯ ꓢꓲ ꓠꓲ ꓣꓳ ꓠꓬ ꓤ ꓢꓲ ꓠꓲ ꓙꓲˍ ꓡꓳ꓿ ꓕꓱ ꓟ ꓠꓬ ꓮꓸ ꓫꓵ ꓔ ꓠꓲ ꓥ ꓡꓳ꓿ ꓟꓳꓼ ꓡꓳ ꓙꓲ ꓗꓪ ꓣꓳ ꓙꓲ ꓚꓳˍ ꓟ ꓑꓶꓸ ꓓꓴ ꓪꓴ-ꓢ ꓚꓰꓼ ꓖꓶ ꓔ ꓟ ꓠꓬꓲ ꓟꓳ ꓓꓴ ꓖꓳ ꓟ ꓗꓪ ꓐꓰ ꓣꓳ ꓙꓲˍ ꓟ ꓙ ꓖꓴ ꓗꓪ ꓩꓴ ꓙꓳˍ ꓡ꓾ ꓞꓳ ꓙꓳˍ ꓡ꓾ ꓮꓸ ꓛꓲ ꓙꓳˍ ꓡ ꓐꓯˍ ꓟ ꓕꓱ ꓟ ꓔꓯ ꓟꓳꓻ ꓢꓲ ꓠꓲ ꓣꓳ ꓠꓬ ꓤ ꓢꓲ ꓠꓲ ꓙꓲ ꓢꓲ ꓠꓲ ꓣꓳ ꓧꓪꓽ ꓖꓳ ꓓꓱ ꓐꓱ ꓶ ꓧꓪ ꓜꓽ ꓧꓪ ꓓꓳ ꓢꓲ ꓠꓲ ꓢꓯꓼ ꓕꓵꓼˍ ꓟ ꓟꓬ ꓛꓲ ꓣꓳ ꓶꓼ ꓤ ꓫꓴꓹ ꓤ ꓘꓳ ꓣꓴ ꓟꓶˍ ꓟ ꓡꓰ ꓐꓰ ꓣꓳ ꓦ ꓕꓱ ꓟ ꓣꓳ ꓧꓪꓽ ꓖꓳ ꓓꓱ ꓘꓴꓽ ꓠꓯꓸ ꓗꓪ ꓙꓳˍ ꓟ ꓦ ꓕꓱ ꓟ ꓔꓯ ꓥ ꓟꓲ ꓐꓹ ꓐ ꓪꓴ-ꓢ ꓠꓬ ꓣꓳ ꓔꓯ ꓬꓲ ꓙꓲ ꓖꓶ ꓔ ꓡꓳ꓿ ꓖꓳ ꓠꓬ ꓧꓪꓽ ꓖꓳ ꓓꓱ ꓕꓱ ꓟ ꓠꓬ ꓟꓳꓼ ꓡꓳ ꓙꓲ ꓗꓪ ꓠꓬ ꓧꓪ ꓜꓽ ꓧꓪ ꓓꓳˍ ꓟ ꓡꓰ ꓐꓰ ꓟꓶꓽ ꓘꓶꓽ ꓠꓯ ꓞꓲ ꓡ ꓠꓬ ꓪꓴꓽ ꓧꓶ ꓠꓹ ꓟ ꓡꓰ ꓐꓰ ꓣꓳ ꓦ ꓕꓱ ꓟ ꓔꓯ ꓥ ꓟꓲ ꓪꓴ-ꓢ ꓠꓬ ꓣꓳ ꓔꓯ ꓬꓲ ꓙꓲ ꓖꓶ ꓔ ꓡꓳ꓿ ꓧꓪ ꓜꓽ ꓣꓳ ꓦ ꓕꓱ ꓟ ꓢꓯꓼ ꓕꓵꓼ ꓙꓲ ꓙꓳˍ ꓡꓳ꓿ ꓦ ꓕꓱ ꓟ ꓪꓴꓽ ꓧꓶ ꓠꓽ ꓙꓲ ꓖꓶ ꓔ ꓡꓳ꓿ ꓖꓳ ꓠꓬ ꓦ ꓪꓴꓽ ꓧꓶ ꓠꓹ ꓟ ꓬꓲ ꓙꓲ ꓠꓬ ꓮ ꓕꓯ ꓥ ꓡꓳ ꓐꓰ ꓐꓯ ꓕꓯ ꓠꓬ ꓣꓳ ꓫꓵꓻ ꓘꓶꓽ ꓬꓰ ꓕꓯ ꓥ ꓡꓳ꓿ ꓖꓳ ꓟ ꓑꓶꓸ ꓓꓴ ꓫꓵꓻ ꓟꓳ ꓕꓲ ꓟ ꓔꓯ ꓫꓬꓹ ꓔꓱꓹ ꓕꓯ ꓬꓲ ꓠꓬ ꓪꓴ-ꓢ ꓠꓯꓸ ꓗꓪ ꓬꓲꓼ ꓟꓶ ꓬꓰꓳ ꓐꓰ ꓣꓳ ꓫꓸ ꓐꓯ ꓡꓳ꓿ ꓕꓱ ꓟ ꓠꓬ ꓣꓳ ꓦ ꓕꓱ ꓟ ꓪꓴꓽ ꓧꓶ ꓠꓽ ꓬꓰ ꓟ ꓑꓶꓸ ꓓꓴ ꓥ ꓡꓳ꓿ ꓖꓳ ꓟ ꓑꓶꓸ ꓓꓴ ꓣꓳ ꓦ ꓕꓱ ꓟ ꓪꓴꓽ ꓧꓶ ꓠꓽ ꓟ ꓬꓲ ꓙꓲ ꓟꓽ ꓪ ꓢꓲꓽ ꓗꓳ ꓡꓳ ꓠꓬꓲ ꓘꓴ ꓚ ꓕꓱ ꓟ ꓗꓪ ꓠꓬ ꓟꓲ ꓠꓯ ꓕꓱ ꓟ ꓗꓪ ꓟꓽ ꓫꓵ ꓢꓲꓽ ꓢꓯꓸ ꓔꓬ ꓟ ꓬꓲ ꓙꓲ ꓥ ꓡꓳ꓿ ꓖꓳ ꓟ ꓑꓶꓸ ꓓꓴ ꓟꓽ ꓫꓵ ꓢꓲꓽ ꓢꓯꓸ ꓔꓬ ꓟ ꓬꓲ ꓙꓲ ꓗꓪ ꓣꓳ ꓧꓪ ꓖꓳ ꓓꓱ ꓐꓱ ꓶ ꓢꓯꓼ ꓕꓵꓼ ꓟ ꓡꓰ ꓐꓰ ꓟꓽ ꓫꓵ ꓢꓲꓽ ꓢꓯꓸ ꓔꓬ ꓟ ꓦꓬꓼ ꓠꓬꓲ ꓗꓪ ꓕꓲ ꓞꓲꓼ ꓕꓲ ꓑ ꓟ ꓐꓱ ꓶ ꓥ ꓟꓲ ꓣꓳ ꓦ ꓐꓱ ꓶ ꓢꓯꓼ ꓕꓵꓼ ꓐ ꓡ ꓝꓲ ꓐꓰ ꓢꓯꓼ ꓖꓶ ꓠꓲꓹ ꓫꓸ ꓡꓳ꓿ ꓣꓳ ꓟ ꓛꓵꓽ ꓬꓰ ꓗꓳꓸ ꓟ ꓐꓬ ꓬꓰ ꓗꓳꓸ ꓟ ꓟꓲ ꓠꓯ ꓕꓱ ꓟ ꓗꓪ ꓗꓶ ꓔ ꓬꓰ ꓠ ꓗꓹ ꓟ ꓧꓪꓽ ꓖꓳ ꓓꓱ ꓐꓱ ꓶ ꓣꓳ ꓠꓬ ꓦꓲ ꓪ ꓠꓹ ꓟ ꓐꓱ ꓶ ꓢꓯꓼ ꓕꓵꓼ ꓡꓳ꓿ ꓣꓳ ꓟꓲ ꓓꓳꓽ ꓪ ꓠꓹ ꓟ ꓐꓱ ꓶ ꓢꓯꓼ ꓕꓵꓼˍ ꓡꓳ꓿ ꓣꓳ ꓜꓽ ꓪ ꓓꓳ ꓪ ꓠꓹ ꓟ ꓐꓱ ꓶ ꓢꓯꓼ ꓕꓵꓼˍ ꓡꓳ꓿ ꓖꓳ ꓟ ꓡꓰ ꓐꓰ ꓣꓳ ꓕꓲ ꓠꓬꓲ ꓙꓳˍ ꓠꓬ ꓣꓳ ꓛꓵꓽ ꓬꓰ ꓗꓪ ꓟ ꓖꓳ ꓓꓱ ꓕꓱ ꓟ ꓔꓯ ꓗꓷ ꓔ ꓬꓰ ꓢꓲ ꓠꓲ ꓣꓳ ꓢꓯꓼ ꓕꓵꓼ ꓔ ꓟ ꓮꓽ ꓙꓵ ꓔꓯ ꓗꓷ ꓔ ꓬꓰ ꓢꓲ ꓠꓲ ꓟꓲ ꓓꓳꓽ ꓕꓱ ꓟ ꓔꓯ ꓗꓷ ꓔ ꓬꓰ ꓢꓲ ꓠꓲ ꓕꓲ ꓞꓲꓼ ꓕꓲ ꓑ ꓟ ꓪꓴꓽ ꓧꓶ ꓠꓹ ꓟ ꓬꓲꓼ ꓟꓶˍ ꓟ ꓪꓴ-ꓢ ꓠꓯꓸꓼ ꓗꓪ ꓙꓰ ꓠꓹ ꓟ ꓦꓬꓼ ꓠꓬꓲ ꓠꓬ ꓮꓽ ꓘꓶꓸ ꓠꓶꓽ ꓡ ꓔꓬ ꓡꓳ꓿ ꓕꓲ ꓐꓱ ꓢꓴ ꓠꓬ ꓟꓲ ꓠꓯ ꓕꓱ ꓟ ꓗꓪ ꓪꓴ-ꓢ ꓘꓴꓽ ꓠꓯꓸꓼ ꓗꓪ ꓬꓲꓼ ꓟꓶ ꓬꓰ ꓢꓴ ꓕꓲ ꓐꓱ ꓙꓳ ꓡ ꓥꓳ꓿ ꓕꓲ ꓐꓱ ꓢꓴ ꓠꓬ ꓟꓽ ꓬꓲꓼ ꓟꓶ ꓟꓶ ꓐꓰ ꓧꓪꓸ ꓛꓲ ꓛꓲ ꓐꓰ ꓬꓰ-ꓢꓴ ꓢꓲ ꓒꓽ ꓬꓯꓼ ꓡ ꓟ ꓐꓽ ꓡ ꓟꓵ ꓢꓯꓼ ꓔꓯ ꓑ ꓙꓽ ꓢꓲ ꓠꓲ ꓟꓵꓽ ꓪꓴꓽ ꓗꓪ ꓛꓵꓽ ꓓꓯ ꓬꓰ ꓠꓹ ꓟ ꓣꓱ ꓙꓱ ꓠꓬ ꓕꓲ ꓠꓬꓲ ꓐꓰ ꓕꓲ ꓠꓬꓲ ꓠꓶꓽ ꓡ ꓔꓬ ꓡꓳ꓿ ꓖꓳ ꓟ ꓑꓴꓸ ꓓꓴ ꓣꓳ ꓠꓲꓹ ꓠꓵˍ ꓟ ꓡꓲ ꓢꓴ ꓬꓲꓼ ꓤ ꓠꓬꓲ ꓤ ꓐꓴ ꓧꓪ ꓖꓳ ꓓꓱ ꓐꓱ ꓶ ꓢꓯꓼ ꓕꓵꓼˍ ꓟ ꓡꓰ ꓐꓰ ꓣꓳ ꓦ ꓕꓱ ꓟ ꓥ ꓟꓲ ꓠꓬꓲ ꓟꓳꓻ ꓓꓴ ꓖꓶ ꓔ ꓟ ꓣꓱ ꓙꓱ ꓗꓪ ꓠꓲꓽ ꓪ ꓔꓲ ꓢ-ꓓꓯ ꓔꓬ ꓟ ꓠꓯ ꓞꓲꓹ ꓕꓳ ꓕꓱ ꓟ ꓗꓪ ꓪꓴ-ꓢ ꓠꓬꓲ ꓟꓳꓻ ꓓꓴ ꓐꓯˍ ꓟ ꓪꓴ-ꓢ ꓐꓯ ꓘꓶ ꓠꓬ ꓥꓪ ꓐꓱ ꓶ ꓟꓬ ꓡꓴ ꓥ ꓡꓳ ꓐꓰ ꓓ-ꓪꓵ ꓟꓴꓽ ꓖꓪ ꓗꓪ ꓐꓳ ꓔ ꓟ ꓡꓰ ꓐꓰ ꓣꓳ ꓟꓲ ꓙꓽ ꓗꓪ ꓪꓴ-ꓢ ꓐꓯ ꓘꓶ ꓠꓬ ꓣꓳ ꓐꓱ ꓶ ꓟꓬ ꓡꓴ ꓮꓸ ꓔꓳꓸ ꓠꓬꓲ ꓟꓳꓻ ꓓꓴ ꓒꓲꓼ ꓡ ꓢꓲ ꓠꓲ ꓣꓳ ꓦ ꓐꓱ ꓶ ꓥ ꓟꓲ ꓧꓪ ꓢꓯꓼ ꓕꓵꓼ ꓐ ꓡ ꓝꓲ ꓐꓰ ꓢꓯꓼ ꓖꓶ ꓠꓲꓹ ꓫꓵˍ ꓡꓳ꓿ ꓬꓲꓼ ꓤ ꓠꓬꓲ ꓤ ꓐꓴ ꓟꓲ ꓠꓯ ꓗꓪ ꓗꓷ ꓔ ꓬꓰ ꓠꓹ ꓟ ꓐꓱ ꓶ ꓣꓳ ꓢꓯꓼ ꓕꓵꓼˍ ꓟ ꓡꓰ ꓐꓰ ꓕꓲ ꓞꓲꓼ ꓕꓲ ꓑ ꓟ ꓣꓴ ꓔꓯꓹ ꓬꓰ ꓠꓹ ꓟ ꓐꓱ ꓶ ꓥ ꓟꓲ ꓠꓴ ꓦ ꓗꓪ ꓟ ꓪꓴ-ꓢ ꓐꓯ ꓘꓶ ꓐꓯˍ ꓟ ꓠꓬꓲ ꓟꓳꓻ ꓓꓴ ꓔꓯ ꓘꓳ ꓣꓴ ꓢꓲ ꓠꓲ ꓢꓯꓼ ꓕꓵꓼ ꓐ ꓡ ꓝꓲ ꓐꓰ ꓢꓯꓼ ꓖꓶ ꓠꓲꓹ ꓫꓵˍ ꓡꓳ꓿ ꓠꓬꓲꓸ ꓠꓬꓲ ꓣꓳ ꓧꓪꓽ ꓖꓳ ꓓꓱ ꓐꓱ ꓶ ꓢꓯꓼ ꓕꓵꓼ ꓐ ꓡ ꓟꓸ ꓟꓬ ꓛꓲ ꓢꓯꓼ ꓕꓵꓼ ꓔꓬ ꓥꓳ꓿ ꓦ ꓐꓱ ꓶ ꓠꓴ ꓮ ꓟꓬ ꓛꓲ ꓢꓯꓼ ꓕꓵꓼ ꓔꓬ ꓥꓳ ꓪ꓿ ꓪꓴ-ꓢ ꓐꓯ ꓘꓶ ꓕꓱ ꓟ ꓑ ꓙꓽˍ ꓕꓯ ꓠꓴ ꓔꓯ ꓬꓲꓼ ꓠꓬꓲꓸ ꓖꓶ ꓠꓲꓹ ꓫꓵˍ ꓡꓳ꓿ ꓢꓯꓼ ꓖꓶ ꓠꓲꓹ ꓫꓵˍ ꓡꓳ꓿ ꓪꓴ-ꓢ ꓐꓯ ꓘꓶ ꓕꓱ ꓟ ꓔꓯ ꓠꓴ ꓠ ꓠꓹ ꓢꓲ ꓠꓲ ꓠꓴ ꓠꓲꓹ ꓟ ꓘꓴꓽ ꓠꓯꓸꓼ ꓗꓪ ꓛꓳ ꓫꓴꓽ ꓢꓲ ꓠꓲ ꓕꓲ ꓞꓲꓼ ꓕꓲ ꓑ ꓟ ꓟꓴꓽ ꓗꓪ ꓡꓯꓼ ꓫꓴ ꓟꓴꓽ ꓗꓪ ꓗꓴꓷꓼ ꓗꓪ ꓦꓲ ꓙꓳ ꓠꓹ ꓟ ꓐꓱ ꓶ꓾ ꓟꓴꓽ ꓗꓪ ꓗꓴꓷꓼ ꓗꓪ ꓟꓲ ꓓꓳꓽ ꓟꓽ ꓣꓳ ꓠꓹ ꓟ ꓐꓱ ꓶ꓾ ꓠꓬꓲꓸ ꓠꓬꓲ ꓕꓲ ꓞꓲꓼ ꓕꓲ ꓑ ꓐꓱ ꓶ ꓠꓯ ꓞꓲꓹ ꓕꓳ ꓕꓱ ꓟ ꓗꓪ ꓠꓴ ꓔꓯ ꓬꓲ ꓙꓱ ꓠꓬꓲ ꓟꓳ ꓓꓴ ꓕꓲ ꓕꓯ ꓖꓶ ꓔ ꓟ ꓬꓲ ꓙꓱ ꓗꓪ ꓠꓴ ꓢꓲ ꓠꓲꓸ ꓙꓳ ꓙꓳ ꓐꓰ ꓕꓲ ꓞꓲꓼ ꓕꓲ ꓑ ꓐꓱ ꓶ ꓥ ꓟꓲ ꓢꓯꓼ ꓕꓵꓼ ꓐ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿ ꓦ ꓠꓸ ꓑꓳ ꓗꓪ ꓐꓰ ꓑ ꓙꓽ ꓢꓲ ꓠꓲ ꓠꓱ ꓠꓲꓹ ꓗꓪ ꓐꓰ ꓠꓴ ꓐꓱ ꓶ ꓢꓯꓼ ꓪꓽ ꓒꓲꓼ ꓡ ꓝꓲ ꓐꓰ ꓢꓯꓼ ꓖꓶ ꓩꓴ ꓡ ꓡꓳ꓿